ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮꓽ ꓙꓵ ꓢꓴ ꓔꓯ RV ꓡꓲ-ꓢꓴ ꓢꓯꓼ ꓗꓪ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓠꓽ ꓥꓪꓽ ꓠꓬꓲ ꓗꓪ ꓣꓳ ꓐꓴ ꓠ ꓡꓳꓸ ꓑ ꓙꓽ ꓪ ꓠꓹ ꓟ ꓓꓽ ꓪꓴꓸ ꓠꓬ ꓢꓲꓽ ꓫꓬ ꓕꓳ ꓶ ꓔꓱꓹ ꓕ ꓟ ꓚꓱꓹ ꓫꓸ ꓢꓴ ꓟꓶꓽ ꓢꓴ ꓐꓴˍ ꓐꓰ ꓫꓸ ꓕꓱˍ ꓟ ꓧꓪꓽ ꓗꓳ ꓓꓱ ꓔꓬ ꓢ ꓠꓹ ꓟ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠꓽ ꓡꓳ ꓪ ꓓꓴ ꓥꓳ꓿ ꓓꓽ ꓪꓴꓸ ꓠꓬ ꓙꓽ ꓢꓲ ꓔ ꓮꓸ ꓠ ꓗꓪ ꓐꓰ ꓵ ꓩꓴ ꓡ ꓟ ꓢꓲꓽ ꓫꓬ ꓕꓳ ꓶ ꓞꓲ ꓔꓯ ꓣꓳ ꓐꓴ ꓠꓽ ꓡꓳ ꓓꓴ ꓬꓲ ꓡꓯ꓿ ꓮꓽ ꓙꓵ ꓢꓴ ꓧꓪꓸ ꓧꓪ ꓠꓬꓲ ꓠꓬꓲ ꓟ ꓢꓲꓽ ꓫꓬ ꓕꓳ ꓶ ꓞꓲ ꓠꓬꓲ ꓡꓴꓽ ꓘꓹ ꓕꓳ ꓶ 1 ꓕꓱ 26 ꓞꓲ ꓗꓪ ꓐꓰ 38 ꓞꓲ ꓗꓪ ꓛꓲ ꓥ ꓡꓳ꓿ ꓦ ꓐ ꓛꓳꓼ ꓟꓽ ꓗꓸ ꓠꓯꓸ ꓪꓴ-ꓢ ꓡꓰ ꓟꓴꓽ ꓗꓪ ꓝꓲ ꓓꓴ ꓚ ꓐꓴ ꓡꓰ ꓔꓯ ꓖ-ꓡꓲ-ꓡꓯ ꓟꓴ ꓠ-ꓢ-ꓡꓱ ꓟꓬꓱ ꓔ ꓟ ꓡꓳ ꓒꓱ ꓗꓪ ꓟ-ꓡꓲ ꓟꓬꓱ ꓔ ꓟ ꓤ ꓟꓶ ꓡꓯꓸ ꓚꓵ ꓔꓬ ꓗꓪ ꓝꓲ ꓩꓴ ꓗꓷˍ ꓡꓳ꓿ ꓟ-ꓡꓲ ꓠꓬ ꓬꓳ-ꓢꓷ ꓟꓬꓱ ꓔ ꓟ ꓓ-ꓪꓴ ꓞꓲ ꓤ ꓡꓯꓸ ꓤ ꓕꓲ ꓣꓳ ꓔꓯ ꓠꓲꓹ ꓒꓴ ꓔ ꓟ ꓥ ꓡꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓴ ꓡꓰ ꓢꓲ ꓣꓱꓽ ꓛꓰ ꓟꓶ ꓢꓴ ꓧꓪꓸ ꓧꓪ ꓢꓲ ꓒꓽ ꓠꓬ ꓠꓴ ꓐꓲ ꓔꓬ ꓡꓳ ꓐꓯˍ ꓡꓳ꓿ ꓒꓴꓽ ꓗꓹ ꓐꓯ ꓘꓶ ꓕꓱ ꓟ ꓔꓯ ꓟ-ꓡꓲ ꓮꓽ ꓘꓶꓸ ꓓꓴꓽ ꓙꓽ ꓟꓶ ꓡꓰ ꓢꓲ ꓐꓯ ꓘꓶ ꓕꓱ ꓟ ꓬꓲ ꓟꓸ ꓟꓲ ꓮꓸ ꓫꓵ ꓥ ꓟ ꓟꓽ ꓢꓷꓸ ꓠꓬꓲ ꓓꓴꓽ ꓙꓽ ꓫ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲꓳ ꓕꓽ ꓙꓳ꓿ ꓮ ꓡꓲꓳ ꓐꓯ ꓠꓬ ꓠꓴ ꓠꓽ ꓪꓴ-ꓢ ꓣꓱꓽ ꓛꓰ ꓟꓶ ꓗꓷꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓻ ꓡꓳꓹ ꓬꓰ ꓢꓴ ꓮꓸ ꓐꓲ ꓘꓴꓽˍ ꓥꓳ꓿ ꓢꓲ ꓒꓽ ꓪꓴ-ꓢ ꓡꓰ ꓬꓲ ꓒꓴ ꓒ ꓓ-ꓪꓴ ꓙꓵꓻ ꓠꓲꓹ ꓕꓲ ꓠꓬ ꓬꓲ ꓔꓯ ꓖꓶ ꓗꓷꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲ ꓤ ꓡꓰ ꓤ ꓐꓴ ꓪ ꓔꓲ ꓣꓱꓽˍ ꓥꓳ꓿ ꓬꓲ ꓗꓪ ꓠꓬ ꓮ ꓕꓯꓽ ꓟꓲ ꓟꓽ ꓡꓳꓹ ꓬꓰ ꓐꓯˍ ꓡꓳ꓿ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ ꓟꓶ ꓡꓰ ꓚꓲ ꓥ ꓠꓬꓲ ꓕꓱ ꓟ ꓮ ꓡꓲ ꓒꓬꓱꓼ ꓡ ꓓ ꓢꓰꓽ ꓐꓯˍ ꓕꓯ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓦ ꓠꓬ ꓠꓴ ꓔꓯ ꓬꓲꓼ ꓡ ꓢꓲ ꓟꓳꓻ ꓡꓳꓹ ꓬꓰ ꓢꓴ ꓬꓲ ꓪꓽ ꓠꓬꓲˍ ꓟ ꓡꓰ ꓠꓴ ꓔꓯ ꓑꓲ ꓡꓰˍ ꓥꓳ꓿ ꓖꓳ ꓡꓱ ꓠꓬꓲ ꓠꓴ ꓦꓵꓻ ꓠꓹ ꓟ ꓢꓲꓽ ꓫꓬ ꓟ ꓤ ꓠꓱ ꓖꓳ ꓟ ꓔꓯ ꓥꓯ ꓪꓴ-ꓢ ꓮ ꓐꓲ ꓐꓰ ꓘꓴꓻˍ ꓥꓳ꓿ ꓠꓽ ꓠꓹ ꓠꓴ ꓫꓵꓽ ꓠꓴ ꓧꓪꓽ ꓬꓲ-ꓡꓲ-ꓫꓸ ꓑꓶꓸ ꓠꓬ ꓞꓲ ꓪꓴꓽ ꓡꓰˍ ꓟꓲ ꓬꓲ ꓥꓯ ꓤ ꓕꓲ ꓣꓳ ꓶꓻ ꓞꓹ ꓡꓳ꓿ ꓧꓶꓸ ꓕꓯ ꓢꓴ ꓡꓰ ꓬꓲ ꓔꓯ ꓞꓳ ꓡꓱꓽ ꓟ ꓐꓰ ꓘꓴꓻˍ ꓟꓲ ꓬꓲ ꓖꓳ ꓓꓴ ꓡꓰˍ ꓟ ꓮ ꓟꓶ ꓦ ꓐ ꓛꓳꓼ ꓟ ꓙꓳˍ ꓡꓳ꓿ ꓮ ꓡꓲꓳ ꓐꓯ ꓠꓬ ꓪꓴ-ꓢ ꓬꓲ ꓟꓽ ꓐ ꓡ ꓟ ꓮꓸ ꓫꓵˍ ꓟꓲ ꓟꓽ ꓙꓳ ꓐꓯˍ ꓡꓳ꓿ ꓖꓳ ꓕꓯ ꓟ-ꓡꓲ ꓡꓰ ꓥꓪ ꓠꓬ ꓢꓲ ꓒꓽ ꓚꓳ ꓟ ꓥꓳ꓿ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓯ ꓖꓶˍ ꓡꓳ꓿ ꓖꓳ ꓕꓯ ꓟꓴꓽ ꓗꓪ ꓝꓲ ꓓꓴ ꓠꓬ ꓬꓲ ꓔꓯ ꓐꓰ ꓙꓰ ꓗꓷꓳ꓿ ꓮ ꓟꓶ ꓵ ꓗꓷ ꓟ ꓠꓬ ꓪꓴ-ꓢ ꓬꓲ ꓢꓲ ꓫꓬ ꓕꓴ ꓗꓪ ꓐꓰ ꓥ ꓡꓳ꓿ ꓢꓯꓼ ꓣꓳ ꓟ ꓥꓳ꓿ ꓐꓱ-ꓡꓱ-ꓦꓱ ꓗꓪ ꓬꓰ-ꓢꓴ ꓦꓵꓻ ꓡ ꓡꓳ꓿ ꓬꓲ ꓦꓲ ꓗꓪ ꓣꓳ ꓔꓬ ꓪ ꓠꓹ ꓟ ꓟꓴꓽ ꓗꓪ ꓗꓪ ꓐꓰ ꓬꓰ-ꓢꓴ ꓬꓲ ꓬꓰ ꓡꓳ꓿ ꓕꓱ ꓕꓲ ꓑ ꓗꓪ ꓠꓬ ꓫꓸ ꓢꓴ ꓟꓶ ꓢꓴ ꓐꓴˍ ꓐꓰ ꓫꓸ ꓕꓱˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓓꓴ ꓥꓳ꓿ ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱˍ ꓟ ꓙꓲꓽ ꓗꓪ ꓠꓬ ꓗꓸ-ꓕꓷ-ꓡꓲ ꓢꓳ-ꓫꓬ-ꓔꓲ-ꓛꓲ ꓐꓯˍ ꓟ ꓗꓪ ꓚꓳ ꓟꓬꓱꓽ ꓟꓯꓻ ꓔ ꓟ ꓐꓯˍ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓣꓳ ꓟꓲ ꓠꓯ ꓞꓳ ꓤ ꓠꓯꓸꓼ ꓗꓪ ꓟꓲ ꓠꓯ ꓞꓳ ꓤ ꓪ ꓙꓲꓽ ꓪꓽ ꓐꓯˍ ꓟ ꓙꓳˍ ꓟ ꓡꓰ ꓐꓰ ꓕꓲ ꓡꓰ ꓟꓬꓱꓽ ꓟꓯꓻ ꓔ ꓟ ꓥ ꓟꓲ ꓙꓳˍ ꓡꓳ꓿ ꓪ ꓙꓲꓽ ꓪꓽ ꓓꓰꓽ ꓣꓴ ꓢꓲ ꓟꓬꓱꓽ ꓬꓯꓸ ꓟ ꓟꓽ ꓙꓳˍ ꓠꓬ ꓦꓲ ꓕꓲ ꓦꓲ ꓔꓯ ꓡꓯꓼ ꓒꓯꓹ ꓕꓲ ꓐꓽ ꓡꓰ ꓫꓬꓹ ꓢꓲ ꓠꓲ ꓕꓲ ꓐꓽ ꓠꓬ ꓐꓬꓺ ꓡꓰ ꓝꓲˍ ꓟ ꓡꓰ ꓐꓰ ꓕꓲ ꓡꓰ ꓥ ꓪ꓿ ꓖꓳ ꓟ ꓪꓴꓸ ꓠꓬꓲ ꓠꓲ ꓫꓬꓹ ꓓꓳ ꓥ ꓟꓲ ꓐꓬꓺ ꓡꓰˍ ꓟ ꓥ ꓡꓳ꓿ ꓞꓳ ꓤ ꓪ ꓙꓲꓽ ꓪꓽ ꓔꓯ ꓢꓷꓸ ꓡꓰ ꓗꓸ ꓠꓯ ꓞꓳ ꓤ ꓠꓬ ꓓꓵꓽ ꓙꓽ ꓗꓴꓸ ꓔ ꓟ ꓠꓲꓹ ꓟ ꓡꓰ ꓢꓯꓸ ꓔꓬ ꓠꓹ ꓟ ꓟꓬꓱꓽ ꓟꓯꓻ ꓠ ꓗꓹ ꓡꓳ꓿ ꓞꓳ ꓤ ꓕꓲ ꓣꓳ ꓢꓯꓸ ꓔꓬ ꓢꓷ ꓪ ꓙꓲꓽ ꓪꓽ ꓙꓳˍ ꓟ ꓠꓯꓸꓼ ꓗꓪ ꓞꓳ ꓤ ꓮꓽ ꓙꓵ ꓞꓳ ꓤ ꓮꓽ ꓙꓵ ꓢꓯꓸ ꓔꓬ ꓟꓶ ꓠꓹ ꓟ ꓐꓱ ꓶ ꓒꓵꓽ ꓗꓹ ꓬꓰ ꓠ ꓔ ꓟ ꓟꓬꓱꓽ꓾ ꓞꓳ ꓤ ꓔꓯ ꓟꓲ ꓓꓳꓽ ꓙꓳ ꓙꓳ ꓢꓯꓸ ꓔꓬ ꓟꓶ ꓠꓹ ꓟ ꓐꓱ ꓶ ꓬꓲ ꓪꓽ ꓔꓯ ꓬꓰ ꓙ ꓔ ꓙ ꓠꓹ ꓟ ꓟꓬꓱꓽ꓾ ꓔꓱꓹ ꓚꓵˍ ꓟ ꓔꓯ ꓧꓪ ꓠꓹ ꓟ ꓟꓬꓱꓽ ꓣꓳꓽ ꓠꓯꓸꓼ ꓗꓪ ꓙꓳˍ ꓡꓳ꓿ ꓞꓳ ꓤ ꓕꓲ ꓣꓳ ꓪ ꓙꓲꓽ ꓪꓽ ꓐꓯˍ ꓟ ꓠꓬ ꓞꓳ ꓤ ꓢꓯꓸ ꓔꓬ ꓠꓹ ꓟ ꓟꓽ ꓐꓬ ꓡꓰ ꓠꓹ ꓟ꓾ ꓞꓳ ꓤ ꓔꓯ ꓠꓱꓸ ꓡꓰ ꓝꓲˍ ꓟ ꓵ ꓡꓰ ꓝꓲˍ ꓟ ꓟꓽ ꓗꓷ ꓡꓰ ꓠꓹ ꓟ꓾ ꓞꓳ ꓤ ꓜꓶꓻ ꓠꓬ ꓐꓲ ꓜꓲꓼˍ ꓟ ꓜꓶꓻ ꓗꓷ ꓡꓰ ꓠ ꓗꓪ ꓛꓲ ꓢꓯꓸ ꓔꓬ ꓟꓶ ꓠꓹ ꓟ ꓐꓱ ꓶ ꓬꓲ ꓟꓶꓽ ꓗꓪ ꓕꓲ ꓞꓲꓼ ꓕꓲ ꓑ ꓟ ꓢꓯꓼ ꓟꓬ ꓐꓯˍ ꓟ ꓐꓲ ꓜꓲꓼˍ ꓟ ꓔꓯ ꓑꓯꓹ ꓟꓶ ꓠꓹ ꓟ ꓐꓱ ꓶ ꓟꓽ ꓓ ꓬꓴ ꓚꓬꓹ ꓟ ꓥ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓪ ꓙꓲꓽ ꓪꓽ ꓐꓯˍ ꓠꓬ ꓞꓳ ꓤ ꓮꓽ ꓙꓵ ꓐꓱ ꓶ ꓙꓲˍ ꓟ ꓢꓯꓼ ꓕꓵꓼ ꓠꓹ ꓟ ꓔꓯ ꓐꓯ ꓠꓲꓹ ꓫꓵˍ ꓟ ꓥ ꓪ꓿ ꓕꓱ ꓟꓬꓱꓺ ꓗꓪ ꓛꓲ ꓬꓳꓸ ꓚꓬꓹ ꓟ ꓞꓳ ꓤ ꓪ ꓙꓲꓽ ꓪꓽ ꓟꓽ ꓪ ꓡꓰ ꓠꓬ ꓞꓳ ꓤ ꓕꓲ ꓣꓳ ꓢꓯꓸ ꓔꓬ ꓟ ꓠꓬ ꓠꓻ ꓫꓵꓽ ꓠꓻ ꓐꓽ ꓓꓰ ꓓꓽ ꓟ ꓑꓯꓹ ꓟꓶ ꓢꓲ ꓠꓻ ꓔꓬ ꓟ ꓐꓬꓺ ꓡꓰˍ ꓟ ꓐꓰ ꓪꓽ ꓡꓯꓽ ꓧꓳ ꓫꓱꓹ ꓡꓯꓽ ꓧꓪ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓪ ꓙꓲꓽ ꓪꓽ ꓞꓳ ꓡꓰ ꓠꓬ ꓝꓮꓲ ꓕꓲ ꓧꓪꓹ ꓪ ꓠꓹ ꓟ ꓐꓱ ꓶ ꓞꓳ ꓤ ꓕꓲ ꓣꓳ ꓡꓰ ꓕꓲ ꓣꓳ ꓠꓯꓸꓼ ꓗꓪ ꓟꓬꓱꓽ ꓓꓽ ꓟ ꓟꓯꓻ ꓠ ꓗꓹ ꓡꓳ꓿ ꓞꓳ ꓤ ꓕꓲ ꓣꓳ ꓪ ꓙꓲꓽ ꓪꓽ ꓐꓱ ꓶ ꓔꓳꓹ ꓙ ꓐ ꓡ ꓟ ꓡꓳꓸ ꓙ ꓑꓳꓽ ꓙ ꓔ ꓙ ꓐ ꓡ ꓟ ꓗꓴꓷꓼ ꓙꓲꓽ ꓚꓱꓹ ꓶꓻ ꓡꓯꓼ ꓟꓴ ꓚꓱꓹ ꓞꓳ ꓙꓳ ꓢꓯꓸ ꓔꓬ ꓚꓱꓹ ꓔꓯ ꓕꓲ ꓠꓲꓹ ꓕꓲ ꓪꓽ ꓢꓲ ꓚꓰ ꓢꓷꓸ ꓔꓬ ꓠꓹ ꓟ ꓣꓴ ꓠꓬꓲ ꓚꓬ ꓡꓳ꓿ ꓞꓳ ꓤ ꓕꓲ ꓣꓳ ꓪ ꓙꓵꓽ ꓪ ꓔꓯ ꓮ ꓕꓯꓽ ꓥ ꓟꓲ ꓟꓽ ꓐꓬ ꓡꓰ ꓠ ꓗꓽ ꓕ ꓙ ꓟ ꓙꓵꓽ ꓗ ꓔꓯ ꓗꓴꓷꓼ ꓘꓴꓽ ꓗꓪ ꓔꓶ ꓠ ꓗꓽ ꓡꓳ꓿ ꓞꓳ ꓤ ꓕꓲ ꓣꓳ ꓪ ꓙꓵꓽ ꓪ ꓠꓬ ꓞꓳ ꓤ ꓕꓲ ꓣꓳ ꓢꓯꓸ ꓔꓬ ꓠꓹ ꓟ ꓟꓽ ꓙꓳ ꓟꓽ ꓓ ꓟ ꓪ ꓙꓵꓽ ꓪ ꓥ ꓡꓳ꓿ ꓖꓳ ꓟ ꓑꓶꓸ ꓓꓴ ꓠꓲ ꓚꓲꓸ ꓛꓬ ꓪ ꓠꓬꓲ ꓔ ꓟ ꓪ ꓙꓵꓽ ꓪ ꓔꓯ ꓟꓽ ꓟꓶꓽ ꓟꓽ ꓐꓬ ꓡꓰ ꓠ ꓞꓳꓹ ꓕꓲ ꓔ ꓟ ꓠꓬꓲꓸ ꓔ ꓟ ꓟꓽ ꓙꓳ ꓡꓰ ꓠ ꓮ ꓕꓯꓽ ꓥ ꓟꓲ ꓗꓽ ꓕ ꓟ ꓡꓳꓸ ꓙ ꓟ ꓙꓳ ꓠꓬꓲ ꓔ ꓥ꓿ ꓟ-ꓣꓲ-ꓮ ꓮ-ꓓꓯ-ꓡ ꓮꓽ-ꓔꓯ-ꓗꓳ-ꓡꓯ ꓐꓯ ꓢꓴ ꓟ ꓡꓰ ꓐꓯ ꓟ ꓠꓬ ꓞꓳ ꓡꓰˍ ꓟ ꓟꓽ ꓙꓳ ꓡꓰˍ ꓟ ꓞꓳ ꓤ ꓕꓲ ꓣꓳ ꓪ ꓙꓵꓽ ꓪ ꓔꓯ ꓝꓮꓲ ꓕꓲ ꓧꓪꓹ ꓪ ꓠ ꓟꓽ ꓢꓯꓼ ꓕꓵꓼˍ ꓟ ꓬꓲ ꓜꓴꓻ ꓬꓲ ꓟꓯꓼ ꓠꓬ ꓠꓻ ꓔꓬ ꓟ ꓬꓲ ꓜꓴꓻ ꓬꓲ ꓟꓯꓼ ꓡꓰ ꓐꓰ ꓕꓲ ꓡꓰ ꓥ ꓡꓳ꓿ ꓕꓱ ꓡꓰ ꓟꓲ ꓠꓯ ꓞꓳ ꓤ ꓪ ꓙꓵꓽ ꓪ ꓔꓯ ꓟꓽ ꓪ ꓟ ꓠꓬ ꓙꓴˍ ꓟ ꓙꓴ ꓢꓲ ꓦꓲ ꓔꓶ ꓠ ꓗꓪ ꓛꓲ ꓠꓬꓲꓸ ꓔ ꓟ ꓬꓲ ꓜꓴꓻ ꓬꓲ ꓟꓯꓼ ꓗꓪ ꓔꓳꓹ ꓜꓳꓽ ꓔꓬ ꓟ ꓥ ꓪ꓿ ꓮꓽ-ꓙꓲ-ꓓꓲ-ꓠ ꓗꓪ ꓥꓪ ꓠꓴꓽ ꓕꓱ ꓡꓰ ꓔꓳꓹ ꓜꓳꓽ ꓠꓬꓲ ꓪ꓿ ꓚꓲꓸ ꓛꓬ ꓦꓲ ꓗꓪ ꓢꓲ ꓡꓲ ꓐꓰ ꓔꓬ ꓟꓽ ꓐ ꓡ ꓟ ꓬꓲ ꓙꓲꓻ ꓙꓳ ꓡꓰ ꓪ ꓐꓰ ꓕꓱ ꓡꓱ ꓐꓯ ꓡꓳ ꓬꓳ꓿ ꓞꓳ ꓤ ꓪ ꓙꓵꓽ ꓪ ꓔꓯ ꓓꓰꓽˍ ꓟ ꓐꓯˍ ꓟ ꓬꓲ ꓙꓲꓻ ꓗꓪ ꓠꓬ ꓗꓴꓷꓼ ꓙꓲꓽ ꓚꓱꓹ ꓗꓪ ꓟ ꓑ ꓔꓲ ꓗꓪ ꓙꓳ ꓖꓶ ꓡꓯ ꓐꓯˍ ꓟ ꓓꓰꓽ ꓔꓬ ꓟ ꓟꓽ ꓥ꓿ ꓕꓱ ꓟ ꓔꓯ ꓑ ꓔꓲ ꓗꓪ ꓐꓰ ꓖꓶ ꓟꓽ ꓐ ꓡ꓿ ꓕꓱ ꓟ ꓔꓯ ꓙꓲ-ꓢꓴ ꓢꓲꓽ ꓒ ꓪꓸ ꓔꓲꓸ ꓥ ꓟꓲ ꓖꓶ ꓟꓽ ꓐ ꓡ꓿ ꓕꓱ ꓟ ꓠꓬ ꓚꓲꓸ ꓛꓬ ꓪ ꓙꓵꓽ ꓪ ꓙꓳˍ ꓟ ꓔꓯ ꓑꓲꓸ ꓦ ꓟ ꓠꓬꓲꓸ ꓦ ꓟ ꓠꓯꓸꓼ ꓗꓪ ꓚꓳ ꓝꓮꓲ ꓕꓲ ꓧꓪꓹ ꓟꓳꓻ ꓡ ꓠꓹ ꓟ ꓝꓮꓲ ꓕꓲ ꓧꓪꓹ ꓓꓳ ꓡ ꓠꓹ ꓟ ꓐꓰ ꓢꓯꓼ ꓕꓵꓼ ꓔꓬ ꓟ ꓢꓷ ꓥ ꓪ꓿ ꓕꓱ ꓕꓲ ꓘꓴꓸ ꓗꓪ ꓐꓯ ꓟꓴ ꓢꓯꓸ ꓟ ꓠꓬ ꓗꓴꓷꓼ ꓙꓲꓽ ꓢꓴ ꓠꓯꓸꓼ ꓗꓪ ꓐꓰ ꓶꓼ ꓡ ꓟ ꓙꓵꓽ ꓪ ꓟꓽ ꓥ꓿ ꓟꓲ ꓠꓯ ꓞꓳ ꓤ ꓕꓲ ꓣꓳ ꓒꓬꓱꓼ ꓡ ꓕꓯ ꓚꓲꓸ ꓛꓬ ꓪ ꓙꓵꓽ ꓪ ꓠꓬ ꓚꓵ ꓚꓵ ꓙꓳˍ ꓥ ꓐꓯˍ ꓟ ꓬꓲ ꓟꓸ ꓟꓲꓽ ꓥ ꓡꓳ꓿ ꓚꓲꓸ ꓛꓬ ꓕꓲ ꓚꓲꓸ ꓛꓬ ꓞꓳ ꓕꓲ ꓔ ꓟ ꓟꓽ ꓙꓳ ꓒꓴ ꓒꓴ ꓡꓯꓽ ꓡꓯꓽ ꓔꓬ ꓐ ꓡ ꓟ ꓙꓽ ꓜꓲꓼ ꓠꓲꓹ ꓢꓲ ꓠꓲꓹ ꓐꓰ ꓢꓯꓼ ꓪꓽ ꓗꓪ ꓚꓳ ꓚꓲꓸ ꓛꓬ ꓞꓲꓼ ꓚꓲꓸ ꓛꓬ ꓕꓲ ꓦꓲ ꓢꓴ ꓚꓲꓸ ꓛꓬ ꓜꓴꓻ ꓠꓯꓸꓼ ꓗꓪ ꓚꓲꓸ ꓛꓬ ꓗꓴꓷꓼ ꓠꓯꓸꓼ ꓗꓪ ꓕꓲ ꓡꓱ ꓫꓵꓽ ꓞꓳ ꓤ ꓪ ꓙꓵꓽ ꓪ ꓔꓯ ꓓꓰꓽ ꓔꓬ ꓟ ꓢꓷꓸ ꓥ ꓪ꓿ ꓖꓳ ꓖꓳ ꓟ ꓑꓶꓸ ꓓꓴ ꓠꓲ ꓠꓬꓲꓸ ꓔ ꓟ ꓞꓳ ꓕꓲ ꓔ ꓟ ꓢꓲꓽ ꓒ ꓐꓴ ꓠꓬ ꓟꓲ ꓠꓯ ꓞꓳ ꓤ ꓕꓲ ꓣꓳ ꓡꓰ ꓕꓲ ꓣꓳ ꓪ ꓙꓲꓽ ꓪꓽ ꓔꓯ ꓠꓬꓲꓸ ꓔ ꓟ ꓥ ꓡꓳ꓿ ꓣꓳ ꓟꓲ ꓠꓯ ꓞꓳ ꓤ ꓪ ꓙꓲꓽ ꓪꓽ ꓠꓬ ꓙꓲ-ꓢꓴ ꓢꓲꓽ ꓒ ꓡꓰ ꓖꓶ ꓔ ꓟ ꓟꓽ ꓥ꓿ ꓞꓳ ꓤ ꓠꓯꓸꓼ ꓗꓪ ꓚꓵ ꓚꓵ ꓪ ꓙꓲꓽ ꓪꓽ ꓙꓳˍ ꓟ ꓥ ꓡꓳ꓿ ꓖꓳ ꓡꓱ ꓠꓬꓲ ꓠꓬꓲꓸ ꓔ ꓟ ꓙꓲ-ꓢꓴ ꓢꓲꓽ ꓒ ꓐꓴ ꓔꓯ ꓣꓳ ꓠꓬ ꓒꓳꓹ ꓔꓴ ꓢꓲ ꓡꓲꓹ ꓙꓵˍ ꓟ ꓔꓯ ꓑꓯꓹ ꓟꓶ ꓠꓹ ꓟ ꓟꓲ ꓠꓯ ꓞꓳ ꓤ ꓪ ꓙꓲꓽ ꓪꓽ ꓔꓯ ꓪ ꓠꓹ ꓟ ꓢꓯꓼ ꓕꓵꓼ ꓠꓹ ꓟ ꓠꓬ ꓣꓳ ꓕꓲ ꓣꓳ ꓡꓰ ꓕꓲ ꓣꓳ ꓠꓯꓸꓼ ꓗꓪ ꓟꓬꓱꓽ ꓓꓽ ꓟ ꓟꓯꓻ ꓠ ꓗꓹ ꓡꓳ꓿ ꓟꓸ ꓟꓲ ꓓꓯ ꓕꓲ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓧꓪꓽ ꓗꓳ ꓓꓱꓽ ꓔꓬ ꓢ ꓠꓹ ꓟ ꓚꓱꓹ ꓔꓯ ꓢꓲ-ꓢꓲ-ꓡꓲ-ꓬ ꓖꓴꓽ ꓢꓲ ꓟꓲ ꓗꓪ ꓐꓰ ꓚ ꓟꓸ ꓖꓶ ꓡ ꓥꓳ꓿ ꓮꓽ ꓙꓵ ꓔꓯ ꓧꓪꓸ ꓧꓪ꓿ ꓕꓱ ꓕꓲ ꓠꓽ ꓧꓪꓽ ꓗꓳ ꓓꓱꓽ ꓔꓬ ꓢ ꓓꓴ ꓚꓱꓹ ꓔꓯ ꓐꓯ ꓟꓴ ꓖꓽ ꓟ ꓙꓵꓹ ꓗꓪ ꓣꓳ ꓗꓳ ꓡꓳ ꓗꓪ ꓢ ꓢ ꓡꓰ ꓪ ꓓꓻ ꓟ ꓐꓬꓽ ꓔꓯ ꓐꓬ ꓬꓲ ꓚꓲ ꓖꓴ ꓙꓳˍ ꓟ ꓚꓱꓹ ꓔꓯ ꓐꓯ ꓟꓽ ꓖꓶ ꓩꓴ ꓡ ꓥꓳ꓿ ꓐꓬꓽ ꓔꓯ ꓐꓬ ꓬꓲ ꓐꓯ ꓟ ꓠꓬ ꓐꓬꓽ ꓬꓲ ꓙꓬ ꓬꓲ ꓐꓲ ꓔꓯ ꓐꓬ ꓢꓶ ꓬꓲ ꓬꓲ ꓐꓲ ꓞꓹ ꓐꓳ ꓮ ꓔꓲ ꓤ ꓔꓯ ꓬꓲ ꓡꓱ ꓥ ꓠꓬ ꓬꓲ ꓙꓬ ꓐꓲ ꓑꓯꓸ ꓗꓷ ꓢꓲ ꓬꓲ ꓬꓲ ꓫꓬꓹ ꓔ ꓟ ꓔꓯ ꓐꓯ ꓟ ꓥ ꓡꓳ꓿ ꓕꓱ ꓟ ꓠꓬ ꓪꓴꓽ ꓧꓶˍ ꓟ ꓔꓯ ꓓꓻ ꓡꓰ ꓝꓲˍ ꓟ ꓡꓰ ꓐꓰ ꓪꓴꓸ ꓟꓶ ꓟꓶ ꓪꓴꓸ ꓓꓵ ꓠꓹ ꓟ ꓔꓯ ꓥ ꓟꓲ ꓓꓻ ꓡꓰ ꓝꓲ ꓐ ꓡ ꓡꓳ ꓐꓰ ꓢꓷ ꓪ ꓡꓳ꓿ ꓮꓽ ꓘꓶꓸ ꓓꓳꓽ ꓟꓬ ꓟ ꓓꓳꓽ ꓙꓲˍ ꓟ ꓐꓬꓽ ꓔꓯ ꓐꓬ ꓬꓲ ꓔꓯ ꓓꓳꓸ ꓖꓶˍ ꓠꓬ ꓕꓱ ꓡꓱ ꓫꓵ ꓝꓲ ꓖꓴ ꓙꓳˍ ꓟ ꓥ ꓡꓳ꓿ ꓠꓽ ꓐ ꓕꓲ ꓦꓰꓼ ꓟ ꓜꓲ ꓢ ꓡꓳ꓿ ꓐꓬꓽ ꓔꓯ ꓐꓬ ꓬꓲ ꓠꓬ ꓜꓽ ꓓꓴ ꓜꓲ ꓢ ꓡꓰ ꓠ ꓬꓲ ꓙ ꓖꓶˍ ꓡꓳ꓿ ꓜꓽ ꓓꓴ ꓔꓯ ꓜꓲˍ ꓟ ꓮꓸ ꓢꓲ ꓔꓯ ꓥ ꓟꓲ ꓓꓳ ꓡ ꓝꓲˍ ꓡꓳ꓿ ꓦꓰꓼ ꓟ ꓐꓲ ꓬꓲ ꓪꓴꓽ ꓠꓬ ꓜꓽ ꓓꓴ ꓗꓪ ꓐꓰ ꓟꓶˍ ꓟ ꓬꓲ ꓢꓯꓼ ꓐꓴ ꓔꓯ ꓛꓲ ꓣꓴˍ ꓟ ꓢꓯꓼ ꓪꓽ ꓠꓬꓲ ꓡ ꓝꓲˍ ꓡꓳ꓿ ꓖꓳ ꓡꓱ ꓠꓬꓲ ꓕꓲ ꓙꓲꓽ ꓙꓲꓽ ꓜꓽ ꓗꓷ ꓗꓸ ꓠꓯ ꓦꓰꓼ ꓞꓲ ꓠꓬ ꓔꓲꓹ ꓔꓲꓹ ꓡꓰ ꓗꓹ ꓕꓯ ꓦꓰꓼ ꓞꓲ ꓔꓬ ꓢꓸ ꓕꓯ ꓐꓬꓽ ꓔꓯ ꓐꓬ ꓬꓲ ꓔꓯ ꓓꓳ ꓖꓶ ꓐ ꓡ ꓡꓳ꓿ ꓦꓰꓼ ꓞꓲ ꓞꓶꓸˍ ꓟ ꓔꓯ ꓥ ꓟꓲ ꓢ ꓡꓰ ꓝꓲˍ ꓡꓳ ꓐꓰ ꓢꓷ ꓪ ꓡꓳ꓿ ꓐꓬꓽ ꓔꓯ ꓐꓬ ꓬꓲ ꓜꓲ ꓖꓴ ꓙꓳˍ ꓟ ꓝꓮꓲ ꓕꓲ ꓚꓱꓹ ꓠꓬ ꓖꓳ ꓓꓱꓽ ꓠꓯꓸꓼ ꓗꓪ ꓓꓵꓽˍ ꓟ ꓬꓲ ꓓꓳꓼ ꓐꓴ ꓔꓯ ꓢꓷꓸ ꓓꓻ ꓓꓻ ꓡꓰ ꓣꓳ ꓓꓳ ꓖꓶ ꓐ ꓡ ꓡꓳ꓿ ꓧꓪꓽ ꓖꓴ ꓜꓲ ꓫꓵꓽ ꓒꓬꓹ ꓢꓯꓼ ꓦ ꓚ ꓗꓪ ꓙꓳˍ ꓟ ꓬꓲ ꓓꓳꓼ ꓐꓴ ꓔꓯ ꓥ ꓟꓲ ꓣꓳ ꓦ ꓖꓶ ꓐ ꓡ ꓡꓳ꓿ ꓐꓬꓽ ꓔꓯ ꓐꓬ ꓬꓲ ꓜꓲ ꓖꓴ ꓙꓳˍ ꓟ ꓢ ꓚꓱꓹ ꓕꓲ ꓚꓱꓹ ꓠꓬ ꓖꓳ ꓓꓱꓽ ꓠꓯꓸꓼ ꓗꓪ ꓢꓯꓼ ꓙꓳ ꓡ ꓝꓲˍ ꓡꓳ꓿ ꓣꓳ ꓖꓳ ꓓꓱꓽ ꓗꓪ ꓢꓯꓼ ꓟꓽ ꓙꓳ ꓗꓷ ꓡꓰˍ ꓕꓯ ꓠꓸ ꓤ ꓒꓬꓽ ꓤ ꓮꓽ ꓟꓬꓹ ꓓꓵꓽ ꓡ ꓡꓳ꓿ ꓖꓳ ꓡꓱ ꓠꓬꓲ ꓚꓬꓹ ꓓꓵꓽ ꓡꓰ ꓢ ꓟ ꓟꓽ ꓙꓳ ꓙꓳ ꓖꓳ ꓓꓱꓽ ꓠꓬ ꓢꓯꓼ ꓙꓳ ꓪꓽ ꓠꓬꓲ ꓠꓹ ꓟ ꓐꓱ ꓶ ꓠꓬ ꓐꓬꓽ ꓔꓯ ꓐꓬ ꓬꓲ ꓔꓯ ꓓꓳ ꓖꓶ ꓐ ꓡ ꓡꓳ꓿ ꓕꓲ ꓫꓵꓽ ꓫꓵꓽ ꓐꓰ ꓟꓽ ꓕꓽ ꓟ ꓔꓯ ꓥ ꓟꓲ ꓓꓻ ꓡꓰ ꓠꓹ ꓟ ꓐꓱ ꓶ ꓬꓲꓻ ꓚ ꓖꓶ ꓐ ꓡ ꓡꓳ꓿ ꓝꓮꓲ ꓕꓲ ꓚꓱꓹ ꓠꓬ ꓡꓲ ꓐꓲ ꓠꓹ ꓟ ꓔꓯ ꓓꓻ ꓡꓰ ꓝꓲˍ ꓡꓳ꓿ ꓡꓲ ꓐꓲ ꓠꓹ ꓕꓯ ꓐꓬꓽ ꓔꓯ ꓐꓬ ꓬꓲ ꓓꓳ ꓖꓶˍ ꓟ ꓟꓲ ꓜꓲꓽˍ ꓟ ꓕꓲ ꓚꓱꓹ ꓥ ꓡꓳ꓿ ꓐꓯ-ꓔꓲ-ꓣꓲ-ꓬ ꓐꓴ ꓔꓯ ꓗꓽ ꓓꓳ ꓐ ꓡ ꓢꓲ ꓠꓬꓲ ꓢꓯꓼ ꓦ ꓚ ꓚꓱꓹ ꓗꓪ ꓑꓶꓽ ꓓꓲ ꓓꓵꓽ ꓡꓰˍ ꓟ ꓔꓯ ꓥ ꓟꓲ ꓓꓻ ꓡꓰ ꓝꓲ ꓐ ꓡ ꓡꓳ꓿ ꓡꓲ ꓐꓲ ꓠꓹ ꓕꓯ ꓐꓬꓽ ꓔꓯ ꓐꓬ ꓬꓲ ꓗꓪ ꓚ ꓛꓳꓽ ꓒꓲ ꓮꓸ ꓔꓲꓸ ꓧꓳꓽ ꓖꓶ ꓗꓸ ꓠꓬ ꓪ ꓜꓲ ꓜꓲꓽˍ ꓡꓳ ꓐꓰ ꓢꓲ ꓪꓽ ꓡꓳ꓿ ꓡꓳꓸ ꓬꓰˍ ꓟ ꓕꓲ ꓚꓱꓹ ꓠꓬ ꓫꓵꓽ ꓓꓯꓸ ꓟ ꓔꓯ ꓥ ꓟꓲ ꓕꓲ ꓡꓰ ꓝꓲ ꓬꓯꓼ ꓡꓰ ꓝꓲ ꓐ ꓡ ꓡꓳ꓿ ꓐꓬꓽ ꓔꓯ ꓐꓬ ꓬꓲ ꓠꓬ ꓫꓵꓽ ꓓꓯ ꓢꓴ ꓐꓴ ꓐꓱ ꓶ ꓮꓽ ꓘꓶꓸ ꓜꓲꓽˍ ꓟ ꓓꓳꓽ ꓓꓴ ꓕꓲ ꓙꓰ ꓥꓳ꓿ ꓪꓴꓸ ꓓꓵ ꓠꓹ ꓟ ꓔꓯ ꓓꓻ ꓡꓰ ꓝꓲˍ ꓟ ꓡꓰ ꓐꓰ ꓫꓵꓽ ꓓꓯꓸ ꓟ ꓔꓯ ꓥ ꓟꓲ ꓫꓱꓽ ꓢꓯꓼ 14 ꓝꓲ 4 ꓝꓲ ꓐ ꓡ ꓡꓳ꓿ ꓖꓳ ꓟ ꓡꓰ ꓟꓽ ꓞꓲ ꓑꓬꓽ ꓔꓯ ꓟꓬ ꓬꓰ ꓠꓬ ꓠꓲꓹ ꓟ ꓔꓯ ꓔꓬ ꓢ ꓝꓲ ꓢꓲ ꓠꓬꓲ ꓪꓳꓽ ꓓꓲ ꓗꓪ ꓟ ꓡꓳ ꓓꓲ ꓐꓴ ꓔꓯ ꓧꓶꓽ ꓡꓰ ꓝꓲ ꓐ ꓡ ꓡꓳ꓿ ꓫꓵꓽ ꓒꓬꓹ ꓔꓯ ꓥ ꓟꓲ ꓔꓬ ꓢ ꓡꓰ ꓝꓲˍ ꓡꓳ꓿ ꓣꓳꓽ ꓖꓳ ꓓꓱ ꓠꓬ ꓡꓲꓽ ꓡꓲꓽ ꓡꓰ ꓗꓹ ꓢꓲ ꓢꓯꓼ ꓟꓽ ꓙꓳ ꓟ ꓡꓰ ꓗꓹ ꓕꓯ ꓬꓲ ꓡꓱꓸ ꓕꓲ ꓗꓶꓸ ꓗꓪ ꓔꓯ ꓐꓬ ꓢꓶꓽ ꓕꓲ ꓐꓶꓽ ꓞꓲ ꓔꓯ ꓬꓲ ꓬꓲ ꓛꓲ ꓧꓳꓽ ꓗꓷ ꓢꓲ ꓠꓬꓲ ꓐꓬꓽ ꓬꓲ ꓐꓬꓽ ꓪꓴꓽ ꓤꓶ ꓕꓲ ꓬꓲ ꓖꓴ ꓞꓲ ꓧꓳꓽ ꓗꓷ ꓢꓲ ꓓꓳꓹ ꓖꓶˍ ꓠꓬ ꓢꓲ ꓢꓲ ꓡꓰ ꓫꓵꓸ ꓫꓵꓸ ꓡꓰ ꓗꓷ ꓡꓰˍ ꓡꓳ ꓐꓰ ꓢꓲꓽ ꓪꓽ ꓡꓳ꓿ ꓖꓳ ꓟ ꓪꓴꓸ ꓠꓬꓲ ꓐꓬꓽ ꓔꓯ ꓟꓬ ꓬꓲ ꓠꓬ ꓣꓳ ꓗꓳꓸ ꓓꓵ ꓐꓱ ꓶ ꓮꓽ ꓘꓶꓸ ꓜꓲꓻˍ ꓟ ꓓꓳꓻ ꓓꓴ ꓕꓲ ꓙꓰ ꓥ ꓡꓳ ꓐꓰ ꓐꓯ ꓖꓶ ꓠꓲꓹ ꓫꓵˍ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓫꓸ ꓟꓳ ꓪ꓿ ꓕꓱ ꓕꓲ ꓐꓹ ꓗꓪ ꓠꓬ ꓟꓴꓽ ꓖꓳ ꓡꓱ ꓫꓴ ꓒꓴ ꓟꓸ ꓖꓶ ꓓꓴ ꓬꓲ ꓙꓲ ꓥ ꓡꓳ꓿ ꓟꓴꓽ ꓗꓪ ꓗꓪ ꓐꓰ ꓪ ꓔꓲ ꓬꓰ-ꓢꓴ ꓟꓲ ꓠꓯ ꓗꓪ ꓬꓰ ꓡ꓿ ꓪ ꓔꓲ ꓙꓵꓻ ꓠꓬꓲ ꓕꓲ ꓔꓯ ꓡꓳ ꓔ ꓬꓰ ꓢꓲ ꓚꓳ ꓑ ꓒꓬꓱꓽ ꓡꓱ ꓪꓴ-ꓢ ꓗꓪ ꓐꓰ ꓖꓶ ꓩꓴ ꓡ ꓟ ꓡꓯꓼ ꓫꓴ ꓓ ꓟ ꓥꓳ꓿ ꓙꓲ-ꓢꓴ ꓘꓳ ꓣꓳ ꓢꓴ ꓠꓬ ꓢꓯꓼ ꓟꓬ ꓟꓶ ꓢꓲ ꓪꓴ-ꓢ ꓙ ꓠꓱ ꓒꓬꓱꓼ ꓡ ꓡꓳ꓿ ꓬꓰ-ꓢꓴ ꓔꓯ ꓙꓵꓻ ꓠꓲꓹ ꓟ ꓗꓪ ꓐꓰ꓾ ꓬꓰ-ꓢꓴ ꓔꓯ ꓙꓵꓻ ꓠꓲꓹ ꓟ ꓗꓪ ꓐꓰ꓾ ꓙꓲ ꓔꓯ ꓘꓳ ꓣꓳ ꓟꓷꓽ ꓠꓷꓹ ꓗꓪ ꓐꓰ ꓟꓲ-ꓢ-ꓬ꓾ ꓟꓷꓽ ꓠꓷꓹ ꓗꓪ ꓐꓰ ꓪꓽ ꓙꓳ ꓢꓲ ꓒꓽ ꓣꓴ ꓢꓲ ꓘꓳ ꓣꓳ꓿ ꓪꓴ-ꓢ ꓗꓪ ꓐꓰ ꓖꓶ ꓩꓴ ꓡ ꓟ ꓡꓯꓼ ꓫꓴ ꓓ ꓟ ꓥꓳ꓿ ꓙꓲ-ꓢꓴ ꓘꓳ ꓣꓴ ꓢꓴ ꓠꓬ ꓢꓯꓼ ꓟꓬ ꓟꓶ ꓢꓲ ꓪꓴ-ꓢ ꓙ ꓠꓱ ꓒꓬꓱꓼ ꓡ ꓡꓳ꓿ ꓬꓰ-ꓢꓴ ꓔꓯ ꓙꓵꓻ ꓠꓲꓹ ꓟ ꓗꓪ ꓐꓰ꓾ ꓬꓰ-ꓢꓴ ꓔꓯ ꓙꓵꓻ ꓠꓲꓹ ꓟ ꓗꓪ ꓐꓰ ꓙꓲ ꓔꓯ ꓘꓳ ꓣꓴ ꓟꓷꓽ ꓠꓷꓹ ꓗꓪ ꓐꓰ ꓟꓲ-ꓢ-ꓬ꓾ ꓟꓷꓽ ꓠꓷꓹ ꓗꓪ ꓐꓰ ꓪꓽ ꓙꓳ ꓢꓲ ꓒ ꓣꓴ ꓢꓲ ꓘꓳ ꓣꓴ꓿ ꓬꓰ-ꓢꓴ ꓔꓯ ꓙꓵꓻ ꓠꓲꓹ ꓟ ꓗꓪ ꓐꓰ꓾ ꓬꓰ-ꓢꓴ ꓔꓯ ꓙꓵꓻ ꓠꓲꓹ ꓟ ꓗꓪ ꓐꓰ ꓙꓲ ꓔꓯ ꓘꓳ ꓣꓴ ꓟꓷꓽ ꓠꓷꓹ ꓗꓪ ꓐꓰ ꓟꓲ-ꓢ-ꓬ꓾ ꓟꓷꓽ ꓠꓷꓹ ꓗꓪ ꓐꓰ ꓪꓽ ꓙꓳ ꓢꓲ ꓒ ꓣꓴ ꓢꓲ ꓘꓳ ꓣꓴ꓿ ꓪꓴ-ꓢ ꓗꓪ ꓐꓰ ꓖꓶ ꓩꓴ ꓡ ꓟ ꓡꓯꓼ ꓫꓴ ꓓ ꓟ ꓥꓳ꓿ ꓙꓲ-ꓢꓴ ꓘꓳ ꓣꓴ ꓢꓴ ꓠꓬ ꓢꓯꓼ ꓟꓬ ꓟꓶ ꓢꓲ ꓪꓴ-ꓢ ꓙ ꓠꓱ ꓒꓬꓱꓼ ꓡ ꓡꓳ꓿ ꓙꓲ-ꓢꓴ ꓘꓳ ꓣꓴ ꓢꓴ ꓠꓬ ꓢꓯꓼ ꓟꓬ ꓟꓶ ꓢꓲ ꓪꓴ-ꓢ ꓙ ꓠꓱ ꓒꓬꓱꓼ ꓡ ꓡꓳ꓿